Hello juri ko, tisiñaꞌ nama video re saben koge aling pahate johar. To juri ko nahaꞌ tisiño jaw din leka ge baidi pa bu hijuꞌ kana juri ko. To alinyaꞌ chalaꞌ pa re pe nel diye ten ge juri ko. Nonde gadi naꞌ ling tingu tuwada. To gadi tingu kate naꞌ baidi pa ling senoꞌ tana naꞌ, roa kana chika ge naꞌ tabu musin baba ja bu ir le teya. Judi roa kana enre do naꞌ bu tol noꞌ ya. To dola tobe en baidi bu metal noꞌ ge. To naꞌ juri ko, baidi te naꞌ bu betayena naꞌ to. To naꞌ en peng dekhaw pe tana naꞌ juri ko naꞌ. Ja bu ir le teya naꞌ. Enka ir teya bu nele tana naꞌ juri ko. To nena ge naꞌ bu tol noꞌ ya juri ko. Tol noꞌ ya bu dola roa kana ling nele tana naꞌ. Tol noꞌ ya bu chungu pura bu tol le tana naꞌ, soja baji tana bu chika ge naꞌ. To thik geya tobe ar cameraman ma ban ko naꞌ kañ dekhaw diye pe chilka tol naꞌ. To thik geya tobe dola tol leya bu ina bad naꞌ chungu tol le tana dekhaw pe naꞌ. Finally juri ko midaw baidi do bu tol hoba keda naꞌ. Nen pañ dekhaw pe tana tabu. Enka tana ne tara. Ne tara gota tabuñ mid tol hoba keda marang teyaꞌ tana. To andoꞌ midaw ne pa tabu menaꞌ naꞌ. Ne abu tol hobaya. To tisiñ ge naꞌ bu tol hobay te abu uduꞌ tana juri ko. Chika tena naꞌ gama hijuꞌ tana naꞌ bu nele tan ge news kore naꞌ. Tisiñ gapa tege gama nuri re menaꞌ. To abu Odisha kaji kede naꞌ to enre tora joka joka. To betan ge tarang hoyo naꞌ enka gama. To ena hisab te joka horoboro tol hoba tana tabu juri ko. Joka naꞌ abu jiraw noꞌ na naꞌ. Jiraw noꞌ katan andoꞌ misa naꞌ bu toleya naꞌ. To ene enka juri ko. Ati, hoy, mane ati redo honang kaling tol hoba keda juri ko. Ati redo kaji hobaina ir inte manja bu iriya, tol inte bu letoꞌa, ar bide redo ir inte bu letoꞌa, ar tol inte do isu anja bu toleya. Mane isu marang jaga, mane musinaꞌ din re bu, mane tol chaba diye. Ene enka juri ko. To thik geya bu jiraw noꞌ na, ene tar dola naꞌ. Ene pa ja nen hudiñ teyaꞌ baidi naꞌ, nena bu toleya naꞌ. Nente tol seka kate owaꞌ pa bu senoꞌa juri ko naꞌ. Misete madi jom chuti do bu senoꞌa. Ar nel ge bater madi jom kate naꞌ ar dola bu hijuꞌa. Enete thaki ba noꞌ to abu ade ade te kore. Chikate naꞌ rimil rimil tana juri ko tabu naꞌ. ᱜᱟᱢᱟ ᱦᱤᱡᱩᱜ ᱨᱮᱭᱟᱜ ᱯᱩᱨᱟᱹ ᱥᱚᱢᱵᱷᱟᱵᱚᱱᱟ ᱢᱮᱱᱟᱜᱼᱟ᱾ ᱛᱚ ᱴᱷᱤᱠ ᱜᱮᱭᱟ, ᱫᱮᱞᱟ ᱛᱚ ᱡᱤᱨᱟᱹᱣ ᱱᱚᱜ᱾ ᱯᱷᱟᱭᱱᱟᱞᱤ ᱡᱩᱲᱤ ᱠᱚ, ᱱᱮᱛᱟᱜ ᱫᱚ ᱱᱟᱜ ᱵᱩ ᱵᱟᱨᱤ ᱡᱮᱠᱮᱛ ᱵᱟᱭ ᱛᱮᱵᱩ ᱛᱚ ᱛᱚᱞ ᱪᱟᱵᱟ ᱠᱮᱫᱟ᱾ ᱛᱚᱞ ᱪᱟᱵᱟ ᱠᱮᱫ ᱛᱮ ᱱᱟᱜ ᱫᱚ ᱚᱣᱟᱜ ᱯᱟ ᱵᱩ ᱥᱮᱱᱚᱜ ᱞᱟᱹᱜᱤᱫ ᱱᱟᱜ, ᱪᱤᱠᱟᱹᱛᱮ ᱢᱟᱹᱲᱤ ᱠᱚ ᱨᱮᱸᱜᱮᱡ ᱛᱮ ᱱᱟᱜ ᱤᱥᱩ ᱯᱩᱨᱟᱹ ᱴᱟᱭᱤᱢ ᱦᱚᱸ ᱵᱟ ᱜᱩᱲᱤᱭᱟᱱ ᱜᱮᱭᱟ, 2ᱴᱟ ᱯᱟᱠᱟ ᱯᱟᱠᱤ ᱵᱟᱨ ᱴᱟᱭᱤᱢ ᱦᱚᱸ ᱵᱟᱭᱮᱱᱟ᱾ ᱛᱚ ᱚᱣᱟᱜ ᱵᱩ ᱥᱮᱱᱚᱜᱼᱟ, ᱱᱮᱜᱼᱮ ᱫᱮᱠᱷᱟᱣ ᱯᱮ ᱛᱟᱦᱮᱱᱟ ᱛᱟᱵᱚ ᱡᱩᱲᱤ ᱠᱚ᱾ ᱱᱮᱜᱼᱮ ᱱᱤᱠᱟ ᱜᱚᱴᱟᱧ ᱛᱚᱞ ᱪᱟᱵᱟ ᱠᱮᱫᱟ ᱱᱟᱜ, ᱯᱩᱨᱟᱹ ᱛᱚᱞ ᱪᱟᱵᱟ ᱠᱮᱫᱟ᱾ ᱛᱚ ᱱᱟᱜ ᱢᱟᱹᱲᱤ ᱡᱚᱢ ᱵᱩ ᱥᱮᱱᱚᱜᱼᱟ᱾ ᱱᱮᱞᱮ ᱛᱟᱱᱟ ᱵᱩ ᱴᱟᱭᱤᱢ ᱪᱤᱢᱩᱜ ᱜᱟᱱ ᱥᱟᱨᱮᱡᱚᱜ ᱛᱟᱱᱟ, ᱵᱟᱱᱛᱮ ᱨᱮᱫᱚ ᱱᱟᱜ ᱵᱩ ᱱᱤᱭᱟᱹ ᱵᱩ ᱛᱷᱟᱠᱤᱱᱚᱜ ᱛᱟᱜᱼᱟ᱾ ᱪᱤᱠᱟᱹᱛᱮ ᱜᱟᱢᱟ ᱜᱟᱢᱟ ᱛᱟᱵᱚ ᱨᱤᱢᱤᱞ ᱨᱤᱢᱤᱞ ᱜᱮ ᱟᱴᱠᱟᱨᱚᱜ ᱛᱟᱱᱟ, ᱵᱟᱱᱛᱮ ᱨᱮ ᱞᱚᱣᱟᱲᱮ ᱟᱱᱟᱜ ᱛᱚᱞ ᱴᱷᱤᱠᱟᱹ ᱠᱟᱱᱟ᱾ ᱛᱚ ᱮᱱᱟ ᱦᱤᱥᱟᱹᱵ ᱛᱮ ᱟᱹᱰᱤ ᱛᱟᱜ ᱠᱚᱨᱮ ᱵᱩ ᱰᱷᱤᱯᱩᱱᱚᱜ ᱛᱟᱜ ᱵᱩ ᱩᱲᱩᱜ ᱛᱮᱱᱟ᱾ ᱛᱚ ᱫᱚᱞᱟ ᱛᱚᱵᱮ ᱯᱩᱨᱟᱹ ᱠᱟ ᱜᱟᱹᱲᱤ ᱠᱟᱛᱮᱱ ᱢᱟᱹᱲᱤ ᱡᱚᱢ ᱵᱩ ᱥᱮᱱᱚᱜᱼᱟ᱾ ᱮᱱᱟ ᱵᱟᱫᱽ ᱨᱮ ᱱᱟᱜ ᱪᱮᱱᱟᱜ ᱵᱩ ᱪᱤᱠᱟᱹ ᱛᱮᱱᱟ ᱱᱟᱜ ᱱᱮᱢ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱱᱮᱜᱼᱮ ᱡᱩᱲᱤ ᱠᱚ ᱛᱟᱵᱚᱱ ᱱᱟᱜ ᱵᱟᱭᱫᱤ ᱯᱟᱛᱮ ᱦᱤᱡᱩᱜ ᱠᱟᱛᱮᱱ ᱢᱟᱹᱲᱤ ᱠᱚᱵᱩ ᱡᱚᱢ ᱵᱟ ᱠᱮᱫᱟ ᱱᱟᱜ᱾ ᱮᱱᱟᱛᱮ ᱢᱟᱹᱲᱤ ᱡᱚᱢ ᱠᱟᱛᱮᱱ ᱫᱚ ᱟᱨ ᱫᱚᱲᱟ ᱫᱚ ᱱᱟᱜ ᱵᱟᱭᱫᱤ ᱠᱟᱵᱩ ᱨᱩᱣᱟᱹᱲ ᱞᱮᱱᱟ᱾ ᱛᱚ ᱡᱩᱲᱤ ᱜᱮ ᱱᱟᱜ ᱦᱚᱞᱟ ᱱᱟᱜ ᱡᱚᱠᱟ ᱰᱷᱟᱞᱟᱭ ᱯᱟᱭᱴᱤ ᱥᱮᱱᱚᱜ ᱵᱟᱞᱮᱱᱟ, ᱛᱚ ᱞᱟᱸᱜᱟ ᱜᱮ ᱫᱟᱭᱮᱱᱟ, ᱮᱱᱛᱮ ᱛᱮᱥᱤᱧ ᱥᱩ ᱡᱳᱨ ᱥᱳᱨ ᱯᱟᱭᱴᱤ ᱦᱚᱵᱟᱭᱮᱱᱟ᱾ ᱛᱚ ᱛᱚᱞ ᱦᱚᱸ ᱪᱟᱵᱟ ᱦᱚᱵᱟᱭᱮᱱᱟ, ᱮᱱᱟ ᱦᱤᱥᱟᱹᱵ ᱛᱮ ᱡᱚᱠᱟ ᱞᱟᱸᱜᱟ ᱜᱮ ᱟᱴᱠᱟᱨᱮᱱᱟ, ᱮᱱᱛᱮ ᱱᱟᱜ ᱦᱤᱡᱩᱜ ᱠᱟᱛᱮᱱ ᱢᱟᱹᱲᱤ ᱡᱚᱢ ᱠᱟᱛᱮᱱ ᱠᱚ ᱜᱤᱛᱤᱡ ᱦᱚᱵᱟᱭᱮᱱᱟ᱾ ᱜᱤᱛᱤᱡ ᱵᱟᱲᱟ ᱠᱟᱛᱮᱱ ᱚᱲᱟᱜ ᱯᱷᱨᱮᱥ ᱵᱟᱭᱮᱱ ᱛᱮ ᱱᱟᱜ ᱤᱧ ᱚᱰᱚᱝ ᱟᱠᱟᱱᱟ᱾ ᱱᱮᱜᱼᱮ ᱱᱮᱯᱟ ᱪᱟᱴᱟᱬᱤ ᱱᱟᱜ ᱱᱮᱯᱟ ᱞᱮ ᱠᱚᱞᱚᱢᱮᱭᱟ ᱱᱟᱜ ᱡᱩᱲᱤ ᱠᱚ ᱱᱮᱜᱼᱮ ᱛᱟᱨᱟ᱾ ᱛᱚ ᱱᱮᱯᱟ ᱦᱤᱡᱩᱜ ᱦᱚᱵᱟ ᱠᱟᱱᱟ ᱱᱟᱜ ᱡᱩᱲᱤ ᱠᱚ, ᱱᱮᱯᱟ ᱵᱩᱥᱩᱵ ᱤᱫᱤ ᱱᱟᱜ ᱩᱨᱤᱡ ᱞᱟᱹᱜᱤᱫ ᱱᱟᱜ ᱢᱟ ᱛᱟᱥᱟᱫ ᱦᱚᱸ ᱠᱟᱭ ᱤᱫᱤᱭᱚᱜ ᱛᱟᱱᱟ᱾ ᱮᱱᱟ ᱦᱤᱥᱟᱹᱵ ᱛᱮ ᱚᱱᱠᱟ ᱵᱩᱥᱩᱵ ᱠᱚᱨᱮ ᱮᱴᱟᱜ ᱦᱚᱲᱟᱜ ᱜᱮ ᱤᱫᱤ ᱱᱚᱜ ᱦᱚᱵᱟᱜ ᱛᱟᱱᱟ ᱱᱟᱜ, ᱟᱵᱚ ᱠᱟᱵᱚ ᱢᱟᱸᱰᱟ ᱠᱟᱱᱟ ᱱᱟᱜ᱾ ᱛᱚ ᱜᱟᱯᱟ ᱠᱚᱵᱚ ᱟᱹᱣᱨᱤ ᱫᱚ ᱱᱟᱜ ᱵᱚ ᱢᱟᱸᱰᱟ ᱤᱫᱤᱭᱮ ᱱᱮᱜᱼᱮ ᱮᱱᱛᱮ ᱟᱵᱚᱣᱟᱜ ᱜᱮᱵᱚ ᱤᱫᱤᱭᱟᱠᱚᱣᱟ᱾ ᱛᱚ ᱱᱮᱜᱼᱮ ᱱᱮᱯᱟ ᱡᱩᱲᱤ ᱯᱮ ᱤᱫᱤᱭᱮᱫ ᱛᱟᱦᱮᱱᱟ, ᱱᱮᱠᱞᱟᱝ ᱫᱚ ᱱᱮᱰᱮ ᱯᱚᱲᱭᱟ ᱮᱨᱤᱭᱟᱹ ᱠᱟᱱᱟ ᱱᱟᱜ ᱱᱚᱰᱮ ᱜᱚᱲᱟ ᱱᱟᱜ, ᱡᱟᱣ ᱫᱚ ᱱᱚᱰᱮᱧ ᱵᱟᱜᱟᱱᱮᱭᱟ ᱦᱩᱱᱟᱝ᱾ ᱟᱫᱚ ᱱᱮᱱ ᱫᱚ ᱱᱟᱜ ᱛᱟᱵᱚ ᱩᱨᱤᱡ ᱠᱚ ᱚᱱᱠᱟ ᱠᱟᱠᱤᱱ ᱜᱟᱯᱟᱱᱚᱜ ᱛᱟᱱᱟ ᱥᱤᱭᱳᱜ ᱠᱚ ᱱᱟᱜ ᱮᱠᱞᱟ, ᱤᱱᱟᱹ ᱦᱤᱥᱟᱹᱵ ᱛᱮ ᱠᱟᱧ ᱥᱤᱭᱮ ᱠᱟᱱᱟ ᱱᱟᱜ᱾ ᱤᱱᱟᱹᱛᱮ ᱡᱟᱦᱟᱸ ᱪᱮ ᱢᱮᱱᱟᱜ ᱜᱮᱭᱟ ᱱᱟᱜ, ᱤᱧᱟᱹᱜ ᱫᱟ ᱛᱟᱠᱚᱣᱟᱜ ᱜᱟᱹᱰᱤ ᱱᱟᱜ ᱯᱟᱣᱟᱨ ᱴᱤᱞᱟᱨ, ᱛᱚ ᱤᱱᱟᱹ ᱠᱷᱟᱨᱟᱯ ᱧᱚᱜ ᱠᱟᱱᱟ ᱛᱟᱵᱚ, ᱤᱱᱟᱹ ᱠᱟᱠᱚ ᱵᱟᱭ ᱠᱟᱛᱮ ᱱᱟᱜ ᱠᱟᱧᱟᱣ ᱤᱫᱤᱭᱮᱫ ᱛᱟᱦᱮᱱᱟ᱾ ᱛᱚ ᱴᱷᱤᱠ ᱜᱮᱭᱟ, ᱱᱮᱱ ᱵᱷᱤᱰᱤᱭᱳ ᱫᱚ ᱱᱮᱰᱮ ᱜᱮᱵᱚ ᱢᱩᱪᱟᱹᱫᱮᱭᱟ᱾ ᱱᱮᱱ ᱪᱮᱱᱮᱞ ᱨᱮ ᱡᱮᱡ ᱠᱚᱫᱚ ᱡᱩᱫᱤ ᱵᱚ ᱱᱟᱢᱟ ᱠᱟᱫᱟ, ᱱᱮᱱ ᱪᱮᱱᱮᱞ ᱥᱟᱵᱥᱠᱨᱟᱭᱤᱵ ᱱᱚᱜ ᱛᱟᱜ ᱯᱮ, ᱡᱩᱲᱤ ᱜᱟᱛᱮ ᱠᱚ ᱛᱟᱜ ᱯᱩᱨᱟᱹ ᱛᱮ ᱯᱩᱨᱟᱹ ᱥᱮᱭᱟᱨ ᱯᱮ, ᱟᱨ ᱠᱚᱢᱮᱱᱴ ᱠᱟᱛᱮ ᱠᱟᱡᱤ ᱯᱮ ᱱᱮᱱ ᱵᱷᱤᱰᱤᱭᱳ ᱠᱚ ᱪᱮᱫ ᱞᱮᱠᱟ ᱯᱮ ᱟᱫᱟᱭ ᱛᱟᱦᱮᱱᱟ᱾ ᱛᱚ ᱯᱩᱨᱟᱹ ᱠᱟ ᱜᱟᱹᱲᱤ ᱠᱟᱛᱮᱱ ᱟᱨ ᱫᱚᱲᱟ ᱤᱧ ᱯᱟᱦᱟᱨ ᱨᱮ ᱢᱩᱪᱟᱹᱫ ᱠᱟᱛᱮ ᱥᱟᱵᱮᱱ ᱠᱚᱜᱮ ᱡᱚᱦᱟᱨ᱾